ꓤ ꓟꓶ ꓤ ꓕꓲ ꓣꓳ ꓠꓬ ꓪꓴ-ꓢ ꓬꓲ ꓙ ꓟꓳ ꓘꓶꓽ ꓐꓲ ꓡꓲ ꓞꓲ ꓠꓹ ꓟ ꓬꓲ ꓤ ꓗꓳ ꓐꓰ ꓕꓲ ꓪꓺꓼ ꓬꓳꓸ ꓚꓱꓹ ꓟ ꓟꓬꓱꓽ ꓬꓲꓼ ꓪꓴꓸ ꓔꓴ ꓗꓷꓳ꓿ ꓤ ꓠꓱ ꓟꓽ ꓙꓳ ꓟ ꓑꓶꓸ ꓓꓴ ꓮꓽ ꓟꓬꓹ ꓘꓳꓼ ꓠꓲꓹ ꓟ ꓫꓸ ꓪ ꓥ ꓟꓲ ꓬꓲ ꓔꓯ ꓪꓴ-ꓢ ꓡꓰ ꓶꓼ ꓥꓳꓼ ꓙꓳ ꓖꓶ ꓗꓸ ꓕꓯ ꓬꓲ ꓞꓲꓼ ꓗꓴ ꓞꓲ ꓘꓳꓼ ꓗꓪ ꓬꓲ ꓠꓬ ꓬꓲ ꓕꓲ ꓤꓶꓻ ꓡꓱꓸ ꓥꓳ ꓡꓳꓸ ꓔ ꓟ ꓐꓲ ꓡ ꓗꓷꓳ꓿ ꓥ ꓡꓳ꓿ ꓮꓽ ꓟꓶ ꓐꓯ ꓔꓬ ꓟ ꓠꓬ ꓢ-ꓣ ꓟꓸ ꓟꓲ ꓔꓯ ꓐꓯ ꓔꓬ ꓟ ꓥ ꓡꓳ꓿ ꓢ-ꓣ ꓠꓬ ꓮ-ꓐ-ꓣ-ꓦ ꓬꓲ ꓤ ꓟꓶ ꓥ ꓢꓲ ꓬꓲ-ꓢ ꓬꓲ ꓟꓹ ꓟ ꓕꓲ ꓣꓳˍ ꓡꓰ ꓣꓳ ꓢꓷꓸ ꓔ ꓟ ꓥ ꓡꓳ꓿ ꓖꓳ ꓟ ꓐꓱ ꓶ ꓬꓲ ꓠꓬ ꓙꓱ ꓠꓲꓹ ꓠꓯꓸ ꓗꓪ ꓬꓲ ꓪꓴꓸ ꓟ ꓒꓵꓽ ꓟ ꓐꓰˍ ꓟꓲ ꓮꓽ ꓟꓬꓹ ꓢꓷꓸ ꓔ ꓟ ꓥ ꓡꓳ꓿ ꓢ-ꓣ ꓠꓬ ꓧꓶꓸ ꓕꓯ ꓕꓯ ꓮ ꓐꓶ ꓡ ꓐꓰ ꓘꓴˍ ꓟ ꓮ-ꓐ-ꓣ-ꓦ ꓐꓰ ꓐꓹ ꓐ ꓕꓲ ꓣꓳˍ ꓟ ꓠꓬꓲ ꓟ ꓥ ꓢꓲ ꓬꓲ ꓪꓽ ꓟꓹ ꓟ ꓠꓬ ꓟꓽ ꓫꓱꓸ ꓡꓯ ꓘꓳ꓿ ꓢ-ꓣ ꓔꓯ ꓧꓶꓸ ꓕꓯ ꓕꓯ ꓠꓬ ꓢ-ꓣ-ꓬ ꓐꓰ ꓟꓬꓱꓽ ꓔ ꓟ ꓥ ꓡꓳ꓿ ꓢ-ꓣ-ꓬ ꓠꓬ ꓬꓲ ꓐꓹ ꓐ ꓕ-ꓣ ꓬꓲ ꓤ ꓖꓴ ꓮ ꓐꓶ ꓡ ꓬꓲ ꓢꓸ ꓤ ꓡꓳ ꓔꓶ ꓐꓰ ꓕꓲ ꓪꓺꓼ ꓪꓴ-ꓣ ꓡꓳ ꓒꓱ ꓗꓪ ꓐꓰ ꓓꓳ ꓙꓰ ꓢꓲ ꓘꓷ-ꓠ ꓟꓵꓽ ꓗꓪ ꓙꓰˍ ꓡꓳ꓿ ꓖꓳ ꓡꓱ ꓥ ꓟꓲ ꓬꓲ ꓪꓽ ꓠꓬ ꓦ-ꓣ-ꓠ ꓗꓪ ꓛꓲ ꓬꓰ ꓠꓬꓲ ꓖꓳ ꓗꓪ ꓔꓬ ꓡꓳ꓿ ꓡꓳ ꓬꓰ ꓗꓪ ꓪꓴ-ꓢ ꓠꓬ ꓮ ꓐꓶ ꓡ ꓔꓯ ꓦ-ꓣ-ꓠ ꓡꓳ ꓒꓱ ꓗꓪ ꓐꓰ ꓓꓳ ꓙꓰ ꓝꓲ ꓢꓲ ꓪꓴ-ꓢ ꓡꓰ ꓟꓳꓸ ꓖꓶ ꓠꓹ ꓟ ꓟꓵꓽ ꓗꓪ ꓙꓰ ꓠꓹ ꓟ ꓮ ꓐꓶ ꓡ ꓔꓯ ꓘꓴˍ ꓡꓳ꓿ ꓖꓳ ꓟ ꓑꓶꓸ ꓓꓴ ꓢ-ꓣ-ꓬ ꓐꓰ ꓬꓲ ꓢꓸ ꓤ ꓡꓳ ꓔꓶ ꓐꓴ ꓠꓬ ꓮ ꓐꓶ ꓡ ꓐꓰ ꓕꓲ ꓪꓺꓼ ꓙꓰ ꓢꓲ ꓘꓷ-ꓠ ꓟꓵꓽ ꓗꓪ ꓮ ꓐꓶ ꓡ ꓐꓰ ꓕꓲ ꓡꓰ ꓔꓬ ꓬꓰˍ ꓡꓳ꓿ ꓢ-ꓣ-ꓬ ꓠꓬ ꓮ ꓐꓶ ꓡ ꓐꓱ ꓶ ꓓꓵꓽ ꓙꓽ ꓪꓴꓽ ꓧꓶ ꓓꓴ ꓒꓬꓱꓼ ꓡꓰ ꓝꓲˍ ꓟ ꓒꓬꓱꓽ ꓐꓲˍ ꓟ ꓤ ꓟꓶ ꓤ ꓕꓲ ꓣꓳ ꓥ ꓡꓳ꓿ ꓘꓷ-ꓠ ꓟꓵꓽ ꓗꓪ ꓦꓲ ꓟꓶ ꓘꓳꓼ ꓓꓳ ꓡ ꓠꓬꓲ ꓢ-ꓣ-ꓬ ꓐꓰ ꓮ ꓐꓶ ꓡ ꓐꓴ ꓠꓬ ꓙꓽ ꓓꓴ ꓟꓶ ꓓꓻˍ ꓟ ꓟꓵꓽ ꓗꓪ ꓙꓰˍ ꓡꓳ꓿ ꓖꓳ ꓡꓱ ꓠꓬꓲ ꓬꓲ ꓪꓽ ꓠꓬ ꓬꓲ-ꓜꓲ ꓟꓵꓽ ꓗꓪ ꓛꓲ ꓬꓰ ꓢꓲ ꓖꓳ ꓗꓪ ꓟꓶ ꓤ ꓔꓬ ꓗꓷ ꓗ ꓠꓯ ꓬꓲ ꓪꓽ ꓠꓬ ꓖꓲ-ꓣ ꓟꓵꓽ ꓗꓪ ꓙꓰ ꓗꓷꓳ꓿ ꓮ ꓐꓶ ꓡ ꓐꓰ ꓢ-ꓣ-ꓬ ꓐꓴ ꓠꓬ ꓬꓲ-ꓜꓲ ꓟꓵꓽ ꓐꓰ ꓖꓲ-ꓣ ꓟꓵꓽ ꓠꓬꓲꓽ ꓗ ꓡꓱꓸ ꓗꓪ ꓔꓬ ꓢꓴ ꓐꓴ ꓬꓲ ꓪꓽ ꓔꓯ ꓢꓰꓼ ꓡ ꓟ ꓙꓳˍ ꓠꓬꓲ ꓬꓲ ꓪꓽ ꓠꓬꓲꓽ ꓣꓳ ꓠꓬ ꓤ ꓖꓴ ꓤ ꓟꓶ ꓥ ꓟ ꓔꓯ ꓑꓲꓸ ꓔ ꓡꓳ꓿ ꓕꓱ ꓫꓵꓽ ꓪꓴ ꓠꓬꓲꓽ ꓟ ꓡꓱꓸ ꓗꓪ ꓗꓴꓷꓼ ꓙꓱ ꓢꓴ ꓐꓴ ꓠꓬ ꓢ-ꓣ-ꓬ ꓔꓯ ꓬꓲ ꓪꓽ ꓦꓲ ꓗꓪ ꓧꓳꓽ ꓔꓯꓹ ꓙꓰˍ ꓡꓳ꓿ ꓖꓳ ꓡꓱ ꓥ ꓟꓲ ꓪꓴ-ꓢ ꓠꓬ ꓢ-ꓣ-ꓬ ꓠꓽ ꓮ-ꓐ-ꓣ-ꓦ ꓤ ꓟꓶ ꓥ ꓟ ꓔꓯ ꓬꓲ-ꓜꓲ ꓪ ꓔꓲ ꓒ-ꓣꓳ ꓐꓰ ꓖꓲ-ꓣ ꓪ ꓔꓲ ꓮ-ꓐꓲ-ꓟ-ꓡꓶ ꓐꓴ ꓔꓯ ꓬꓲ ꓪꓽ ꓬꓲꓼ ꓟꓬ ꓗꓪ ꓐꓯ ꓘꓶ ꓡ ꓗꓷꓳ꓿ ꓪ ꓔꓲ ꓖꓳ ꓠꓬꓲꓽ ꓣꓳ ꓡꓱꓸ ꓠꓬ ꓮ ꓣꓳ ꓮꓸ ꓠꓬꓲꓽ ꓐꓰ ꓚꓳ ꓑꓸ ꓚꓳ ꓟ ꓒꓴꓽ ꓮꓽ ꓟꓬꓹ ꓔꓯ ꓢ-ꓣ-ꓬ ꓐꓰ ꓕꓲ ꓪꓺꓼ ꓢ-ꓣ-ꓬ ꓬꓲ ꓤ ꓖꓴ ꓮ-ꓐ-ꓣ-ꓦ ꓔꓯ ꓡꓲꓸ ꓖꓶˍ ꓡꓳ꓿ ꓖꓳ ꓟ ꓪꓴꓸ ꓠꓬꓲ ꓮ-ꓐ-ꓣ-ꓦ ꓠꓬ ꓐꓳ ꓶ ꓮꓽ ꓟꓬꓹ ꓙꓳ ꓡ ꓗꓷꓳ꓿ 1 ꓒꓲ-ꓕꓱ ꓕꓳ ꓶ 3 ꓕꓱ 6 ꓝꓲꓸ ꓗꓪ ꓢ-ꓣ ꓠꓬ ꓫꓵꓽ ꓪꓴ ꓕꓱ ꓟ ꓗꓪ ꓠꓲꓹ ꓪꓴꓽ ꓪꓴꓽˍ ꓡꓰ ꓬꓲ ꓤ ꓗꓴ ꓔꓯ ꓠ ꓡꓳꓸˍ ꓟ ꓑꓶꓸ ꓓꓴ ꓬꓲ ꓠꓬ ꓒꓬꓱꓽ ꓐꓲˍ ꓟ ꓡꓰ ꓟꓽ ꓞꓲ ꓮꓸ ꓫꓵ ꓔꓯ ꓟꓲ ꓟꓽ ꓙꓳ ꓟ ꓔꓯ ꓗꓴ ꓟꓸ ꓗꓷ ꓔꓬ ꓡꓳ꓿ ꓮ ꓐꓶ ꓡ ꓗꓪ ꓐꓰ ꓞꓲꓼ ꓤ ꓡꓯꓸ ꓤ ꓮꓽ ꓟꓬꓹ ꓟꓬꓽ ꓡ ꓝꓲ ꓢꓲ ꓪꓴ-ꓢ ꓡꓰ ꓖꓶ ꓙ ꓟꓳˍ ꓟ ꓟꓵꓽ ꓔꓯ ꓙꓵꓽ ꓝꓲˍ ꓥꓳ ꓐꓰ ꓪꓴ-ꓢ ꓡꓰ ꓙ ꓟꓳ ꓘꓶꓽ ꓖꓶ ꓔ ꓥ ꓟꓲ ꓢ-ꓣ-ꓬ ꓠꓬ ꓮ ꓟꓶ ꓗꓪ ꓞꓲ ꓤ ꓠꓱ ꓟꓽ ꓙꓳ ꓡꓰ ꓢꓲ ꓖꓳ ꓡꓱ ꓠꓬꓲ ꓢ-ꓣ-ꓬ ꓠꓬ ꓮ ꓐꓶ ꓡ ꓔꓯ ꓬꓲ ꓝꓲ ꓟꓵꓽ ꓗꓪ ꓐꓰ ꓧꓳꓽ ꓔꓯꓹ ꓡ ꓟ ꓚꓳ ꓟ ꓐꓴ ꓗꓪ ꓐꓰ ꓕꓲ ꓣꓳ ꓔꓯ ꓢꓲ ꓢꓲ ꓬꓲ ꓗꓪ ꓐꓰ ꓤ ꓠꓱ ꓙꓳ ꓡ ꓝꓲ ꓠꓹ ꓟ ꓐꓯ ꓖꓶˍ ꓡꓳ꓿ ꓖꓳ ꓡꓱ ꓠꓬꓲ ꓬꓲ ꓪꓽ ꓚꓳ ꓟ ꓫꓸ ꓚ ꓠꓬ ꓮ ꓐꓶ ꓡ ꓐꓱ ꓶ ꓬꓲ-ꓫꓲ-ꓟ ꓡꓰ ꓟꓬꓱ ꓔ ꓟ ꓤ ꓕꓲ ꓣꓳ ꓦꓵꓻ ꓖꓶ ꓗꓷ ꓥ ꓟꓲ ꓕꓱ ꓟ ꓠꓬ ꓪꓴ-ꓢ ꓡꓰ ꓖꓶ ꓙ ꓟꓳˍ ꓟ ꓤ ꓟꓽ ꓥ꓿ ꓖꓳ ꓡꓱ ꓠꓬꓲ ꓪꓴ-ꓢ ꓡꓰ ꓢ-ꓣ-ꓬ ꓗꓪ ꓐꓰ ꓕꓲ ꓚ ꓤ ꓕꓲ ꓣꓳ ꓖꓶˍ ꓥꓳ ꓐꓰ ꓝꓮꓲ ꓕꓲ ꓧꓪ ꓙ ꓟꓳ ꓘꓶꓽ ꓖꓶ ꓗꓷ ꓢꓲ ꓪꓴ-ꓢ ꓡꓰ ꓘꓶꓽ ꓫꓵꓽ ꓬꓰ ꓔ ꓟ ꓬꓲ-ꓢꓷ-ꓡꓰ ꓓꓴ ꓐꓯ ꓢꓲ ꓠꓬꓲ ꓮ ꓐꓶ ꓡ ꓔꓯ ꓮ-ꓐ-ꓣ-ꓦ꓾ ꓢ-ꓣ-ꓬ ꓔꓯ ꓠꓬ ꓢ-ꓣ ꓐꓰ ꓟꓬꓱꓽ ꓝꓲˍ ꓡꓳ꓿ ꓖꓳ ꓡꓱ ꓠꓬꓲ ꓢ-ꓣ ꓠꓬ ꓪꓴ-ꓢ ꓬꓲ ꓚꓲ ꓛꓬ ꓡꓰ ꓟꓬꓱꓽ ꓡꓶꓸ ꓖꓶ ꓔ ꓟ ꓢꓲꓽ ꓫꓸ ꓕꓳ ꓶ ꓗꓪ ꓟ ꓕꓲ ꓣꓳˍ ꓟ ꓤ ꓟꓶ ꓤ ꓥ ꓡꓳ꓿ ꓬꓲ ꓪꓽ ꓬꓲ ꓞꓲꓼ ꓮꓽ ꓘꓶꓸ ꓟꓳꓽ ꓡ ꓗꓸ ꓠꓯꓸ ꓢ-ꓣ ꓠꓬ ꓤ ꓠꓱ ꓦꓵ ꓡ ꓥꓳ ꓐꓯ ꓟ ꓔꓯ ꓑꓸ ꓙꓽ ꓡꓰ ꓕꓯ ꓢ-ꓣ ꓠꓽ ꓕꓱ ꓟ ꓠꓬ ꓮ ꓡꓲ ꓒꓬꓱꓼ ꓡ ꓓꓹ ꓢꓰꓽ ꓐꓯ ꓢꓲ ꓬꓲ ꓠꓲꓹ ꓟ ꓗꓪ ꓐꓰ ꓪꓽ ꓫꓱˍ ꓡꓳ꓿ ꓮ ꓡꓲꓳ ꓐꓯ ꓠꓬ ꓖꓳ ꓕꓲ ꓙꓵꓹ ꓕꓯ ꓢ-ꓣ ꓠꓬ 90 ꓘꓳꓼ ꓙꓳ ꓢꓲ ꓬꓲ ꓤ ꓗꓴ ꓮ-ꓐ-ꓣ-ꓦ ꓠꓬ 100 ꓘꓳꓼ ꓙꓳ ꓡꓰ ꓟ ꓪꓴꓸ ꓠꓬꓲ ꓥ ꓡꓳ꓿ ꓗꓸ ꓠꓯꓸ ꓕꓯ ꓮ-ꓐ-ꓣ-ꓦ ꓔꓬ ꓗꓪ ꓪꓰ ꓤ ꓢ ꓣꓳ ꓡ ꓢꓲ ꓢ-ꓣ ꓠꓬ ꓤ ꓶꓻ ꓡꓰˍ ꓟ ꓔꓯ ꓝꓮꓲ ꓕꓲ ꓧꓪ ꓐꓯ ꓖꓶ ꓡ ꓕꓯˍ ꓟꓲ ꓢ-ꓣ ꓠꓽ ꓪꓽ ꓫꓱꓹ ꓗꓷꓳ꓿ ꓖꓳ ꓡꓱ ꓥ ꓟꓲ ꓬꓲ ꓪꓽ ꓫꓱꓹ ꓗꓷ ꓟ ꓔꓯ ꓪꓰ ꓤ ꓐꓴ ꓢꓷꓸ ꓡꓰ ꓠꓬꓲ ꓬꓲ ꓪꓽ ꓟꓽ ꓫꓱꓹ ꓗꓷ ꓐꓯ ꓢꓲ ꓠꓬꓲ ꓒꓳꓹ ꓖꓶˍ ꓡꓳ꓿ ꓮ ꓡꓲ ꓥ ꓟꓲ ꓪꓴ-ꓢ ꓠꓬ ꓬꓲ ꓙ ꓟꓳ ꓘꓶꓽ ꓙꓳˍ ꓟ ꓡꓰ ꓐꓰ ꓬꓲ ꓐꓯ ꓘꓶꓽ ꓔꓯ ꓐꓲ ꓡꓰ ꓝꓲ ꓢꓲ ꓠꓬꓲ ꓢ-ꓣ ꓠꓬ ꓝꓮꓲ ꓕꓲ ꓘꓳꓼ ꓕꓯ ꓬꓲ-ꓢ ꓔꓯ ꓦꓵꓻ ꓗꓷꓳ꓿ ꓦꓲ-ꓐꓱ-ꓣꓴ ꓢꓲꓽ ꓫꓸ ꓕꓳ ꓶ ꓐꓳ ꓢꓴ ꓡꓰ ꓢ-ꓣ ꓙꓵꓻ ꓠꓲꓹ ꓔꓯ ꓟꓳꓼ ꓕꓱ ꓡꓱ ꓐꓯ ꓔ ꓡꓳ꓿ ꓢ-ꓣ ꓟꓲ ꓬꓲ ꓘꓳꓼ ꓗꓳꓸ ꓗꓷ ꓗꓸ ꓠꓯꓸ ꓙꓵꓻ ꓠꓲꓹ ꓗꓪ ꓐꓰ ꓤ ꓶꓻ ꓡꓰ ꓠꓹ ꓟ ꓪꓽ ꓠꓬꓲˍ ꓟ ꓟꓶˍ ꓡꓳ꓿ ꓮ ꓡꓲꓳ ꓐꓯ ꓠꓬ ꓬꓲ ꓔꓯ ꓖꓶ ꓙ ꓟꓳ ꓢꓴ ꓪꓴ-ꓢ ꓠꓽ ꓦ ꓡꓱ ꓐꓳˍ ꓟ ꓥ ꓡꓳ ꓐꓰ ꓬꓲ ꓙꓵꓻˍ ꓡꓳ ꓐꓰ ꓐꓯ ꓔ ꓡꓳ꓿ ꓢ-ꓣ ꓠꓬ ꓐꓲ ꓢꓲ ꓠꓲꓹ ꓪꓴꓽˍ ꓡꓳ ꓐꓯ ꓥ ꓟꓲ ꓬꓲ ꓪꓽ ꓚꓳ ꓟ ꓫꓸ ꓚ ꓕꓯ ꓢꓲ ꓗꓪ ꓠꓽ ꓟꓽ ꓚꓲ ꓟꓽ ꓬꓰ ꓗꓷꓳ꓿ ꓖꓳ ꓡꓱ ꓥ ꓟꓲ ꓢꓲꓽ ꓫꓸ ꓕꓳ ꓶ ꓠꓬ ꓬꓲ ꓔꓯ ꓬꓲ ꓤ ꓖꓴ ꓐꓰ ꓪꓴ-ꓢ ꓔꓯ ꓦ ꓡꓱ ꓐꓳ ꓢꓴ ꓥ ꓡꓳ ꓐꓰ ꓦꓲ-ꓐꓱ-ꓣꓴ ꓕꓳ ꓶ 11 ꓕꓱ ꓗꓪ ꓬꓲ ꓔꓯ ꓫꓱꓸ ꓗꓷ ꓔ ꓡꓳ꓿ ꓖꓳ ꓟ ꓑꓶꓸ ꓓꓴ ꓢ-ꓣ ꓠꓬ ꓙꓵꓻ ꓠꓲꓹ ꓔꓯ ꓡꓱꓸ ꓢꓴ ꓖꓶˍ ꓟ ꓒꓵꓽ ꓟ ꓕꓲ ꓣꓳ ꓥ ꓡꓳ꓿ ꓢ-ꓣ ꓟꓸ ꓟꓲ ꓗꓪ ꓐꓰ ꓣꓳ ꓔꓯ ꓟꓸ ꓖꓶ ꓡ ꓔꓬ ꓟ ꓠꓬ ꓪꓴ-ꓢ ꓔꓯ ꓙꓵꓻ ꓠꓹ ꓟ ꓚꓲ ꓛꓬ ꓤ ꓖꓴ ꓤ ꓟꓶ ꓔꓯ ꓞꓳ ꓒꓵꓽ ꓠꓹ ꓟ ꓐꓰ ꓡ ꓠꓹ ꓟ ꓣꓳ ꓔꓯ ꓠꓲꓹ ꓪꓴꓽ ꓪꓴꓽ ꓡꓰ ꓥꓳ ꓡꓳ ꓗꓴ ꓠꓹ ꓟ ꓟꓽ ꓖꓶ ꓡ ꓔꓬ ꓡꓳ꓿ ꓠꓽ ꓡꓳ ꓢꓯꓼ ꓖꓶ ꓔꓬ ꓢꓴ ꓮꓽ ꓙꓵ ꓔꓯ ꓗꓷ ꓫ ꓟꓳ ꓪ꓿